ꓮꓽ ꓙꓵ ꓢꓶ ꓧꓪ ꓧꓪ꓿ ꓠꓲꓹ ꓠꓲ ꓟꓽ ꓢꓲ ꓫꓬ ꓕꓳ ꓶ ꓝꓲ ꓠꓬ ꓟ-ꓕꓲ ꓕꓳ ꓶ 11 ꓕꓱ 16 ꓝꓲ ꓗꓪ ꓐꓰ 19 ꓝꓲ ꓗꓪ ꓛꓲ ꓥ ꓡꓳ꓿ ꓝꓮꓲ ꓬꓰ-ꓢꓴ ꓡꓰ ꓕꓴ ꓕꓲ ꓜꓶꓻ ꓟ ꓔꓯ ꓥꓪ ꓮꓸ ꓫꓵ ꓡꓰ ꓔꓲ ꓠꓬ ꓡ꓿ ꓕꓴ ꓕꓲ ꓜꓶꓻ ꓟ ꓠꓬ ꓙꓲ ꓗꓪ ꓜꓽ ꓠꓴ ꓜꓽ ꓐꓴ ꓠꓬꓲꓸ ꓠꓸ ꓢꓲ ꓬꓲ ꓪꓽ ꓛꓳꓽ ꓒꓯꓹ ꓐꓴ ꓔꓯ ꓠꓴ ꓪꓽ ꓐꓱ ꓶ ꓥꓪ ꓠꓴꓽ ꓡꓰ ꓙꓱꓽ ꓡꓱꓽ ꓟꓴ ꓖꓶˍ ꓟꓲ ꓠꓴ ꓪꓽ ꓗꓪ ꓛꓲ ꓟꓽ ꓫꓳ꓿ ꓥꓪ ꓠꓴꓽ ꓮꓽ ꓛꓬ ꓙꓱˍ ꓟꓲ ꓠꓴ ꓪꓽ ꓪꓴꓻ ꓟꓶꓽ ꓓꓶꓽ ꓠꓬꓲ ꓟꓽ ꓥꓳ ꓐꓰ ꓘꓴꓻ ꓔꓬ ꓢꓴˍ ꓡꓰ ꓐꓰ ꓗꓹ ꓡꓳ꓿ ꓮ ꓡꓲꓳ ꓐꓯ ꓠꓬ ꓬꓳ-ꓦ-ꓠ ꓜꓽ ꓠꓬꓲ ꓓꓳ ꓠꓬꓲ ꓟꓽ ꓬꓰ ꓠꓬꓲ ꓬꓲ ꓪꓽ ꓠꓽ ꓬꓲ ꓔꓯ ꓠꓲꓽ ꓕꓲ ꓟ ꓓꓯꓹ ꓡꓳ ꓐꓯˍ ꓡꓳ꓿ ꓡ ꓞꓳ ꓮ ꓐꓲ ꓠꓬ ꓜꓽ ꓠꓬꓲ ꓓꓳ ꓠꓬꓲ ꓐꓰ ꓡ ꓠꓬ ꓬꓲ ꓪꓽ ꓠꓽ ꓬꓲ ꓠꓬ ꓜꓽ ꓓꓴˍ ꓐꓰ ꓛꓱꓼ ꓡꓱꓼ ꓙꓰ ꓗꓪ ꓢꓴ ꓥ ꓢꓲ ꓝꓲꓸ ꓫ ꓢꓴˍ ꓐꓰ ꓝꓴꓲ ꓙꓳ ꓢꓴ ꓗꓪ ꓛꓳ ꓥꓳ ꓐꓯˍ ꓡꓳ꓿ ꓖꓳ ꓡꓱ ꓥ ꓟꓲ ꓙꓽ ꓗꓳ ꓠꓲꓹ ꓠꓬ ꓜꓳꓽˍ ꓟ ꓥ ꓟ ꓙꓽ ꓗꓳ ꓠꓲꓹ ꓟꓬꓱꓽ ꓡꓰ ꓟꓳꓸ ꓖꓶ ꓓꓳ ꓡ ꓡꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿